ꓠꓲꓹ ꓠꓯꓹ ꓟ ꓣꓳ ꓡꓲ-ꓢꓴ ꓬꓲꓼ ꓤ ꓠꓬꓲ ꓤ ꓐꓴ ꓔꓯ ꓧꓪꓸ ꓧꓪ ꓐꓯ ꓢꓲ ꓠꓲ ꓙꓳ ꓢ ꓟꓲ ꓗꓪ ꓐꓰ ꓦ ꓗꓪ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓠꓬ ꓣꓳ ꓡ ꓞꓳ ꓐꓯˍ ꓟ ꓕꓱ ꓟ ꓔꓯ ꓚꓰꓼ ꓔ ꓟ ꓠꓬ ꓪꓽ ꓠꓬꓲˍ ꓟ ꓖꓴ ꓓꓵ ꓪꓽ ꓠꓬꓲˍ ꓟ ꓡ ꓞꓳ ꓕꓱ ꓡꓱ ꓚꓰꓼ ꓔ ꓡꓳ꓿ ꓮꓸ ꓫꓵ ꓔ ꓡꓰ ꓥ ꓡꓳ꓿ ꓐꓹ ꓐ ꓪꓴ-ꓢ ꓠꓬ ꓪꓽ ꓠꓬꓲˍ ꓡꓳ꓿ ꓖꓳ ꓟ ꓑꓳꓸ ꓓꓴ ꓬꓲ ꓚꓰꓼ ꓔ ꓟ ꓡ ꓞꓳ ꓔꓯ ꓥ ꓟꓲ ꓪꓽ ꓠꓬꓲ ꓠꓬꓲ ꓐꓰ ꓚꓰꓼ ꓔ ꓡꓳ꓿ ꓙꓱꓽ ꓤ ꓡꓰ ꓐꓰ ꓚꓰꓼ ꓔ ꓟ ꓟꓽ ꓥ꓿ ꓖꓳ ꓟ ꓑꓳꓸ ꓓꓴ ꓠꓬꓲꓸ ꓠꓬꓲ ꓣꓳ ꓡ ꓞꓳ ꓐꓰ ꓐꓯˍ ꓟ ꓥ ꓕ ꓑꓳꓸ ꓠꓬ ꓪꓽ ꓠꓬꓲˍ ꓟ ꓡ ꓞꓳ ꓥ ꓡꓳ꓿ ꓖꓳ ꓟ ꓑꓳꓸ ꓓꓴ ꓣꓳ ꓬꓰˍ ꓟ ꓟꓲꓽ ꓐꓲꓽ ꓘꓶꓽ ꓣꓳ ꓙꓲˍ ꓟ ꓙ ꓖꓴ ꓣꓳ ꓫꓸ ꓕꓱˍ ꓟ ꓮꓽ ꓙꓵ ꓡꓱꓸ ꓗꓪ ꓮꓽ ꓘꓶꓸ ꓤ ꓟꓳ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓣꓳ ꓟꓷꓽ ꓠꓷꓹ ꓕꓱ ꓟ ꓔꓯ ꓥ ꓟꓲ ꓐꓹ ꓐ ꓪꓴ-ꓢ ꓠꓬ ꓮꓽ ꓘꓶꓸ ꓪꓽ ꓠꓬꓲˍ ꓟ ꓟꓷꓽ ꓠꓷꓹ ꓚꓰꓼ ꓔ ꓟ ꓥ ꓡꓳ꓿ ꓖꓳ ꓟ ꓑꓳꓸ ꓓꓴ ꓣꓳ ꓟꓷꓽ ꓠꓷꓹ ꓡ ꓛꓱ ꓕꓱ ꓟ ꓔꓯ ꓥ ꓟꓲ ꓣꓳ ꓠꓬ ꓙꓲˍ ꓟ ꓗꓪ ꓮꓽ ꓟꓬꓹ ꓫꓸ ꓕꓱ ꓡꓯ ꓐꓰ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓠꓬ ꓬꓲ ꓚꓰ ꓬꓲ ꓪꓴꓸ ꓕꓯ ꓬꓲ ꓟꓴꓽ ꓗꓪ ꓟꓲ ꓠꓯ ꓚꓰꓼˍ ꓕꓯ ꓬꓲ ꓠꓬ ꓡꓯꓼ ꓒꓯꓹ ꓗꓪ ꓐꓰ ꓚꓰꓼ ꓔ ꓟ ꓟꓽ ꓥ꓿ ꓟꓷꓽ ꓠꓷꓹ ꓗꓪ ꓐꓰ ꓟꓴꓽ ꓗꓪ ꓟꓲ ꓠꓯ ꓒꓲꓼ ꓡ ꓝꓲ ꓐꓰ ꓐꓯ ꓕꓯ ꓠꓬ ꓟꓴꓽ ꓗꓪ ꓟꓲ ꓠꓯ ꓒꓲꓼ ꓡ ꓟ ꓥ ꓡꓳ꓿ ꓖꓳ ꓟ ꓑꓳꓸ ꓓꓴ ꓐꓹ ꓐ ꓪꓴ-ꓢ ꓠꓬ ꓮꓽ ꓘꓶꓸ ꓛꓲ ꓪꓽ ꓠꓬꓲˍ ꓡꓳ ꓐꓰ ꓐꓯ ꓟ ꓕꓱ ꓟ ꓔꓯ ꓣꓳ ꓢꓷꓸ ꓪ ꓡꓳ꓿ ꓟꓸ ꓟꓲ ꓕꓱ ꓟ ꓔꓯ ꓵ ꓕꓯ ꓣꓳ ꓚ ꓟꓲꓽ ꓕꓱ ꓟ ꓗꓪ ꓐꓰ ꓐꓹ ꓐ ꓪꓴ-ꓢ ꓬꓲ ꓠꓬ ꓐꓯ ꓖꓶˍ ꓟ ꓐꓯ ꓘꓶꓽ ꓕꓲ ꓘꓶꓽ ꓕꓲ ꓘꓶꓽ ꓐꓰ ꓕꓲ ꓘꓶꓽ ꓠꓬ ꓐꓲ ꓜꓲꓼ ꓡ ꓟ ꓔꓯ ꓢꓲꓽ ꓫꓬ ꓕꓳ ꓶ ꓗꓪ ꓐꓰ ꓣꓳ ꓡꓳꓸ ꓟꓳ ꓪ ꓡꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓐꓹ ꓐ ꓪꓴ-ꓢ ꓤ ꓠꓱ ꓥ ꓡꓳ꓿ ꓣꓳ ꓠꓬ ꓣꓳ ꓔꓯ ꓥ ꓟꓲ ꓐꓹ ꓐ ꓪꓴ-ꓢ ꓡꓰ ꓙꓵꓽ ꓪ ꓪꓽ ꓠꓬꓲˍ ꓟ ꓖꓶ ꓔ ꓡꓳ꓿ ꓖꓳ ꓟ ꓑꓳꓸ ꓓꓴ ꓣꓳ ꓔꓯ ꓪꓴ-ꓢ ꓡꓰ ꓖꓶ ꓔ ꓟ ꓙꓵꓽ ꓪ ꓪꓴ-ꓢ ꓡꓰ ꓣꓳ ꓔꓯ ꓖꓶ ꓔ ꓟ ꓟꓷꓽ ꓠꓷꓹ ꓡ ꓛꓱ ꓕꓯ ꓟ ꓔꓯ ꓙꓲˍ ꓟ ꓗꓪ ꓣꓳ ꓠꓬ ꓣꓱꓽ ꓡꓯ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓥ ꓟꓲ ꓟꓲ ꓠꓯ ꓗꓪ ꓡ ꓕꓯ ꓠꓻ ꓬꓲ ꓠꓻ ꓔꓬ ꓢꓴ ꓐꓴ ꓔꓯ ꓬꓲ ꓠꓬ ꓓꓻ ꓬꓰ ꓝꓲ ꓐꓰ ꓐꓯ ꓕꓯ ꓠꓬ ꓕꓲ ꓧꓪꓹ ꓠꓲ ꓓꓻ ꓬꓰ ꓓꓻ ꓬꓰˍ ꓡꓳ꓿ ꓠꓲꓽ ꓜꓲꓽ ꓔ ꓢꓴ ꓡ ꓞꓳ ꓔꓯ ꓥ ꓟꓲ ꓠꓲꓽ ꓠꓴ ꓓꓳ ꓬꓰ ꓐꓰ ꓐꓯ ꓕꓯ ꓠꓬ ꓠꓲꓽ ꓖꓳ ꓟ ꓓꓳ ꓬꓰ ꓢꓲ ꓠꓲ ꓡ ꓞꓳ ꓕꓯ ꓟ ꓠꓬ ꓓꓻ ꓬꓰ ꓢꓲ ꓠꓲ ꓬꓰ-ꓢꓴ ꓒ ꓕꓲ ꓗꓪ ꓛꓲ ꓝꓲꓸ ꓖꓶ ꓢꓲ ꓠꓲ ꓬꓰ-ꓢꓴ ꓔꓯ ꓪꓴꓸ ꓓꓵ ꓕꓱˍ ꓡꓳ꓿ ꓫꓸ ꓟꓳ ꓐꓰ ꓐꓯˍ ꓡꓳ꓿ ꓢꓲ ꓫꓸ ꓕꓳ ꓶ ꓗꓪ ꓬꓰ-ꓢꓴ ꓢꓲ ꓒꓽ ꓥ ꓟꓲ ꓓꓻ ꓬꓰ ꓝꓲ ꓐꓰ ꓐꓯ ꓕꓯ ꓠꓬ ꓓꓻ ꓬꓰˍ ꓡꓳ꓿ ꓠꓲꓽ ꓓꓳ ꓬꓰ ꓐꓰ ꓐꓯ ꓕꓯ ꓠꓬ ꓓꓳ ꓬꓰˍ ꓟ ꓡꓰ ꓐꓰ ꓐꓹ ꓐ ꓪꓴ-ꓢ ꓠꓬ ꓟꓴꓽ ꓗꓪ ꓒꓲꓼ ꓡ ꓝꓲ ꓟꓲ ꓠꓯ ꓒꓲꓼ ꓡ ꓝꓲ ꓐꓰ ꓐꓯ ꓩꓴ ꓖꓶˍ ꓕꓯ ꓐꓯˍ ꓟ ꓡꓰ ꓐꓰ ꓟꓴꓽ ꓗꓪ ꓟꓲ ꓠꓯ ꓕꓱ ꓟ ꓒꓲꓼ ꓡ ꓟ ꓡꓰ ꓐꓰ ꓬꓲ ꓚꓰꓼ ꓔ ꓟ ꓕꓱ ꓟ ꓮꓽ ꓙꓵ ꓡꓰ ꓠꓬ ꓬꓲ ꓟꓷꓽ ꓠꓷꓹ ꓐꓯ ꓓꓳˍ ꓟ ꓗꓪ ꓐꓰ ꓬꓰ-ꓢꓴ ꓢꓲ ꓒꓽ ꓐꓯ ꓓꓳ ꓖꓶˍ ꓟ ꓕꓱ ꓟ ꓗꓪ ꓐꓰ ꓒꓲꓼ ꓡ ꓟ ꓚ ꓟꓲꓽ ꓕꓱ ꓟ ꓔꓯ ꓠꓬꓲ ꓠꓹ ꓢꓲ ꓠꓲ ꓠꓬꓲꓸ ꓠꓬꓲ ꓬꓰ-ꓢꓴ ꓢꓲ ꓒꓽ ꓐꓹ ꓐ ꓪꓴ-ꓢ ꓠꓬ ꓣꓳ ꓔꓯ ꓕꓵꓼ ꓪꓽ ꓖꓶ ꓔ ꓡꓳ꓿ ꓮ ꓕꓯ ꓬꓲ ꓪꓽ ꓢꓯꓼ ꓐꓽ ꓬꓰ ꓟ ꓝꓴꓲ ꓠꓯꓸꓼ ꓗꓪ ꓞꓰꓻ ꓬꓰ ꓥ ꓟꓲ ꓬꓰ-ꓢꓴ ꓢꓲ ꓒꓽ ꓡꓯꓼ ꓐꓳ ꓔꓶꓸ ꓓꓴ ꓗꓪ ꓫꓵꓻ ꓙ ꓖꓶˍ ꓟ ꓗꓪ ꓐꓰ ꓬꓰ-ꓢꓴ ꓢꓲ ꓒꓽ ꓢꓯꓸ ꓬꓲꓼ ꓡ ꓖꓶ ꓗꓸ ꓠꓯꓸ ꓕꓯ ꓕꓵꓼ ꓪꓽ ꓕꓱ ꓟ ꓣꓳ ꓔꓯ ꓖꓶ ꓔ ꓡꓳ꓿ ꓖꓳ ꓟ ꓑꓳꓸ ꓓꓴ ꓠꓬꓲꓸ ꓠꓬꓲ ꓬꓰ-ꓢꓴ ꓢꓲ ꓒꓽ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓖꓶ ꓢꓲ ꓠꓲ ꓣꓳ ꓔꓯ ꓫꓴꓹ ꓣꓴ ꓔ ꓟ ꓢꓯꓼ ꓟꓬ ꓝꓸ ꓟꓶˍ ꓟ ꓕꓲ ꓟ ꓡꓰ ꓟꓽ ꓥ꓿ ꓟꓲ ꓠꓯ ꓗꓪ ꓔꓬ ꓕꓯ ꓥ ꓟꓲ ꓣꓳ ꓟꓷꓽ ꓠꓷꓹ ꓡ ꓛꓲ ꓣꓳ ꓔꓯ ꓐꓹ ꓐ ꓪꓴ-ꓢ ꓡꓰ ꓕꓵꓼ ꓪꓽ ꓙꓵꓽ ꓪ ꓖꓶ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓟꓷꓽ ꓠꓷꓹ ꓗꓪ ꓐꓰ ꓙꓲˍ ꓟ ꓮꓽ ꓟꓬꓹ ꓐꓯ ꓓꓳ ꓐ ꓡ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓣꓳ ꓦꓲ ꓗꓪ ꓙꓳˍ ꓟ ꓤ ꓠꓱ ꓐꓴ ꓔꓯ ꓥ ꓟꓲ ꓥꓪ ꓮ ꓐꓲ ꓮꓸ ꓟꓲꓽ ꓠꓬ ꓙꓲ ꓡ ꓥꓳ꓾ ꓪꓴꓽ ꓡ ꓟꓳ ꓡ ꓥꓳ꓾ ꓞꓳ ꓙ ꓒꓲꓼ ꓡ ꓥꓳ ꓐꓯ ꓐꓯ ꓢꓲ ꓠꓲ ꓣꓳ ꓠꓬ ꓕꓱ ꓡꓰ ꓥꓳ ꓙꓱꓽ ꓖꓶˍ ꓟ ꓐꓯ ꓘꓶ ꓣꓳ ꓟꓷꓽ ꓠꓷꓹ ꓗꓪ ꓐꓰ ꓮꓽ ꓟꓬꓹ ꓐꓯ ꓓꓳ ꓐ ꓡ ꓝꓲ ꓐꓰ ꓢꓯꓼ ꓖꓶ ꓠꓲꓹ ꓫꓵˍ ꓡꓳ꓿ ꓣꓳ ꓖꓳ ꓓꓱ ꓕꓱ ꓟ ꓔꓯ ꓥ ꓟꓲ ꓥꓪ ꓠꓬ ꓪꓴ-ꓢ ꓬꓰ-ꓢꓴ ꓢꓲ ꓒꓽ ꓡꓯꓼ ꓐꓳ ꓔꓶꓸ ꓓꓴ ꓗꓪ ꓫꓵꓻ ꓙˍ ꓟ ꓗꓪ ꓐꓰ ꓬꓲ ꓢꓶꓽ ꓗꓪ ꓐꓰ ꓢꓴ ꓣꓳ ꓔ ꓟ ꓖꓳ ꓓꓱ ꓥ ꓡꓳ꓿ ꓠꓻ ꓓꓴ ꓓꓻ ꓬꓰˍ ꓟ ꓖꓳ ꓓꓱ ꓥ ꓡꓳ꓿ ꓮꓽ ꓒꓵꓽ ꓮꓸ ꓑ ꓙꓱꓽ ꓘꓶꓽ ꓗꓪ ꓐꓰ ꓡꓲꓹ ꓬꓰ ꓢꓲ ꓠꓲ ꓥꓪ ꓠꓬ ꓪꓴ-ꓢ ꓣꓱꓽ ꓛꓰ ꓘꓳ ꓣꓴ ꓟꓶ ꓢꓴ ꓥ ꓡꓳ꓿ ꓥꓪ ꓔꓯ ꓪꓴ-ꓢ ꓠꓬ ꓖꓳ ꓓꓱ ꓠꓲꓹ ꓟ ꓡꓯꓼ ꓗꓸ ꓬꓲ ꓫꓵꓽ ꓬꓲ ꓫꓵꓽ ꓦꓬꓼ ꓠꓬꓲ ꓬꓲ ꓫꓵꓽ ꓗꓪ ꓖꓳ ꓓꓱ ꓥ ꓟꓲ ꓬꓲ ꓫꓵꓽ ꓚꓰꓼ ꓖꓶ ꓔ ꓡꓳ ꓐꓰ ꓐꓯ ꓢꓲ ꓠꓲ ꓪꓴ-ꓢ ꓔꓯ ꓥ ꓟꓲ ꓫꓸ ꓟꓳ ꓐꓰ ꓐꓯ ꓢꓲ ꓠꓲ ꓣꓳ ꓖꓳ ꓓꓱ ꓔꓯ ꓥ ꓟꓲ ꓣꓳ ꓠꓬ ꓙꓲ ꓡ ꓥꓳ ꓓꓻ ꓡ ꓥꓳ ꓐꓰ ꓣꓳ ꓮꓽ ꓟꓬꓹ ꓐꓯ ꓓꓳ ꓐ ꓡ ꓝꓲ ꓐꓰ ꓢꓯꓼ ꓖꓶ ꓠꓲꓹ ꓫꓵˍ ꓡꓳ꓿ ꓥꓪ ꓠꓬ ꓪꓴꓸ ꓓꓵ ꓠꓹ ꓡꓳ꓾ ꓥꓪ ꓠꓬ ꓖꓳ ꓗꓪ ꓠꓹ ꓟꓽ ꓢꓯꓸ꓾ ꓕꓱ ꓗꓪ ꓠꓹ ꓟꓽ ꓢꓯꓸ ꓐꓯ ꓢꓲ ꓟꓽ ꓙꓳ ꓟ ꓠꓻ ꓔꓯ ꓫꓬ ꓧꓪ ꓟꓲ ꓢꓲ ꓠꓲ ꓢꓴ ꓟꓲ ꓙꓽ ꓗꓪ ꓮꓽ ꓓꓳꓹ ꓓꓳ ꓐꓯ ꓙꓳˍ ꓟ ꓕꓱ ꓡꓱ ꓮꓸ ꓛꓬ ꓚꓱꓺˍ ꓟ ꓡꓰ ꓐꓰ ꓟꓴ ꓪꓴꓽ ꓠꓴꓽ ꓙꓳˍ ꓟ ꓕꓱ ꓫꓵ ꓕꓽ ꓗꓷ ꓬꓰ ꓝꓲ꓿ ꓒꓴ ꓟꓽ ꓙꓳ ꓥ ꓟꓲ ꓕꓲ ꓒꓯꓼ ꓟꓽ ꓙꓳ ꓗꓷ ꓬꓰ ꓗꓪ ꓛꓲ ꓠꓬ ꓣꓳ ꓕꓱ ꓡꓱ ꓫꓵꓽ ꓟꓽ ꓔꓳꓹ ꓢꓳꓽ ꓟꓴ꓿ ꓖꓳ ꓟ ꓑꓳꓸ ꓓꓴ ꓕꓲ ꓒꓯꓼ ꓙꓳˍ ꓥ ꓟꓲ ꓒꓴ ꓡꓯꓼ ꓥ ꓡꓳ꓿ ꓖꓳ ꓟ ꓑꓳꓸ ꓓꓴ ꓟꓽ ꓙꓳ ꓐꓰ ꓠꓬ ꓕꓽ ꓐꓯ ꓪ ꓝꓲ ꓙꓳˍ ꓡꓳ꓿ ꓪꓴ-ꓢ ꓣꓱꓽ ꓛꓰ ꓥꓪ ꓕꓯꓽ ꓢꓳ ꓡꓳˍ ꓡꓳ ꓐꓰ ꓮ ꓕꓯ ꓥ ꓟꓲ ꓐꓯ ꓪ ꓝꓲ꓿ ꓒꓴ ꓥ ꓟꓲ ꓟꓽ ꓙꓳ꓾ ꓖꓳ ꓓꓱ ꓥ ꓟꓲ ꓖꓳ ꓗꓪ ꓠꓹ ꓣꓳ ꓤ ꓠꓱ ꓐꓳ ꓥ ꓟꓲ ꓞꓳ ꓙꓲꓽ ꓞꓳ ꓥꓶ ꓐꓯ ꓘꓶꓽ ꓟꓽ ꓠ ꓠꓹ ꓐꓰ ꓐꓯ ꓢꓲ ꓠꓲ ꓣꓳ ꓟꓷꓽ ꓠꓷꓹ ꓗꓪ ꓐꓰ ꓟꓽ ꓙꓲ ꓟ ꓮꓽ ꓘꓶꓸ ꓟꓽ ꓐꓯ ꓐꓯ ꓐꓰ ꓪꓴ-ꓢ ꓠꓯꓸꓼ ꓗꓪ ꓐꓰ ꓪꓴ-ꓢ ꓖꓶ ꓔ ꓟ ꓟꓷꓽ ꓠꓷꓹ ꓡ ꓛꓱ ꓕꓯ ꓟ ꓔꓯ ꓙꓲˍ ꓟ ꓗꓪ ꓮꓽ ꓟꓬꓹ ꓐꓯ ꓡꓯ꓿ ꓖꓳ ꓠꓬ ꓙꓲˍ ꓟ ꓐꓯ ꓘꓶ ꓕꓯ ꓟ ꓔꓯ ꓪꓴ-ꓢ ꓢꓲꓽ ꓫꓬ ꓟ ꓦ ꓡꓰ ꓟꓲꓽ ꓬꓰ ꓡ ꓥꓳ꓿ ꓟꓽ ꓙꓲ ꓟ ꓐꓯ ꓘꓶ ꓐꓯ ꓕꓯ ꓠꓬ ꓠꓲꓽ ꓡꓰ ꓣꓴ ꓔꓯꓹ ꓬꓰ ꓢꓲ ꓠꓲ ꓟꓲꓽ ꓬꓰ ꓡ ꓥꓳ꓿ ꓖꓳ ꓟ ꓑꓳꓸ ꓓꓴ ꓣꓳ ꓟꓷꓽ ꓠꓷꓹ ꓗꓪ ꓐꓰ ꓙꓲˍ ꓟ ꓐꓯ ꓘꓶ ꓮꓽ ꓟꓬꓹ ꓐꓯ ꓓꓳ ꓐ ꓡ ꓝꓲ ꓐꓰ ꓠꓱ ꓠꓲꓹ ꓗꓪ ꓐꓰ ꓢꓯꓼ ꓖꓶ ꓖꓴ ꓡ ꓡꓳ꓿